ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶ ꓟ ꓙꓲ ꓗꓪ ꓠꓬ ꓧꓶꓽ ꓟꓵꓽ ꓗꓪ ꓛꓲ ꓔꓬ ꓟ ꓛꓽ ꓖꓳ ꓟꓵꓽ ꓐꓶꓽ ꓜꓰꓽ ꓘꓹ ꓗꓪ ꓙꓳ ꓠꓲ ꓮꓸ ꓘꓰ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓗ-ꓔꓳ-ꓡꓲ ꓘꓴ ꓜꓲ ꓞꓳ ꓵ ꓣꓳ ꓮ ꓟꓬ ꓔꓬ ꓡ ꓟꓽ ꓓ ꓟꓬꓽ ꓖꓴ ꓡꓰˍ ꓟ ꓗꓴꓷꓼ ꓔꓯ ꓥ ꓟꓲ ꓐꓯ ꓟꓸ ꓖꓶ ꓡꓯ꓿ ꓟꓬ ꓟ ꓗꓴꓷꓼ ꓗꓪ ꓡꓰ ꓗ-ꓔꓳ-ꓡꓲ ꓘꓴ ꓜꓲ ꓞꓳ ꓮ ꓟꓬ ꓔꓬ ꓡ ꓐꓰ ꓠ ꓠꓬꓲ ꓔ ꓡꓳ꓿ ꓬꓲ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓟꓲ ꓠꓯ ꓗꓪ ꓗ-ꓔꓳ-ꓡꓲ ꓘꓴ ꓜꓲ ꓞꓳ ꓠꓬ 1300 ꓗ ꓔꓬ ꓔꓬ ꓡꓳ꓿ ꓠꓱꓸ ꓐꓯꓼ ꓜꓰꓽˍ ꓟ ꓘꓴ ꓜꓲ ꓞꓳ ꓮꓽ ꓙꓵ ꓔ ꓩꓴ ꓕꓯ ꓗ-ꓔꓳ-ꓡꓲ ꓘꓴ ꓜꓲ ꓞꓳ ꓠꓬ ꓵ ꓣꓳ ꓟꓽ ꓟꓬꓽ꓿ ꓗ-ꓔꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓮꓽ ꓙꓵ ꓕꓯ ꓢꓲ ꓠꓲ ꓘꓴ ꓜꓲ ꓞꓳ 30000 ꓗ ꓔꓬ ꓟ ꓢꓲ ꓠꓲ 900 ꓛꓲ ꓓꓰꓽ ꓔꓬ ꓥ꓿ ꓖꓳ ꓡꓱ ꓠꓬꓲ ꓗ-ꓔꓳ-ꓡꓲ ꓘꓴ ꓜꓲ ꓞꓳ ꓠꓬ ꓟꓽ ꓓ ꓟꓬꓽ ꓖꓴ ꓡꓰˍ ꓟ ꓘꓴ ꓜꓲ ꓞꓳ ꓥ ꓡꓳ꓿ ꓖꓳ ꓡꓱ ꓘꓴ ꓜꓲ ꓞꓳ ꓠꓯꓸꓼ ꓗꓪ ꓟ ꓟꓽ ꓓ ꓟꓬꓽˍ ꓟ ꓘꓴ ꓜꓲ ꓞꓳ ꓔꓯ ꓛꓳꓽ ꓠꓬꓲ ꓠꓬ ꓠꓬꓲꓽ ꓫꓵꓽ ꓡꓳꓸ ꓟꓳˍ ꓡꓳ꓿ ꓕꓲ ꓫꓵꓽ ꓠꓬ ꓵ ꓣꓳ ꓔꓯ ꓛꓳꓽ ꓢꓲ ꓠꓲ ꓣꓳꓽ ꓐꓯˍ ꓟ꓾ ꓠꓬꓲꓽ ꓫꓵꓽ ꓠꓬ 100 ꓣꓳ ꓗꓪ ꓙꓳ ꓮ ꓟꓬ ꓣꓳ ꓐꓯˍ ꓟ ꓕꓱ ꓡꓱ ꓫꓵꓽ ꓙꓳˍ ꓥ꓿ ꓓꓽ ꓪꓴꓸ ꓣꓳꓽ 100 ꓣꓳ ꓗꓪ ꓙꓳ ꓮ ꓟꓬ ꓣꓳ ꓐꓯˍ ꓟ ꓔꓯ ꓣꓳꓽ ꓛꓳꓽ ꓠꓬꓲ ꓓꓴ ꓬꓲ ꓡꓯ꓿ ꓟꓽ ꓓ ꓟꓬꓽ ꓖꓴ ꓡꓰˍ ꓟ 100 ꓣꓳ ꓗꓪ ꓙꓳ 100 ꓣꓳ ꓔꓬ ꓟ ꓗꓴꓷꓼ ꓠꓬ ꓢꓲ ꓑꓲ ꓯ ꓣꓷ ꓮꓠ ꓟꓲ ꓗꓴꓷ ꓡꓳ ꓐꓯˍ ꓟ ꓗꓴꓷꓼ ꓥ ꓐꓷ꓿ ꓕꓱ ꓟ ꓗꓴꓷꓼ ꓘꓴꓽ ꓗꓪ ꓠꓬ 100 ꓣꓳ ꓗꓪ ꓙꓳ ꓠꓲ ꓗ-ꓕꓳ-ꓡꓲ ꓠꓬ 100 ꓣꓳ ꓔꓬ ꓐꓷ꓿ ꓐꓯ ꓟꓴ ꓢꓯꓸ ꓟ ꓠꓬ ꓬꓲ ꓪꓽ ꓗꓴꓷꓼ ꓕꓲ ꓗꓴꓷꓼ ꓡꓱꓸꓼ ꓗꓪ ꓵ ꓣꓳ 6000 ꓗ ꓔꓬ ꓔꓬ ꓢꓲ ꓠꓲ ꓮꓽ ꓙꓵ ꓠꓬ ꓗ-ꓔꓳ-ꓡꓲ ꓥ ꓐꓷ꓿ ꓠꓱꓸ ꓐꓯꓼ ꓕꓲ ꓗꓴꓷꓼ ꓠꓬ ꓲ-ꓔ-ꓡꓲ ꓗꓴꓷꓼ ꓥ ꓐꓷ꓿ ꓲ-ꓔ-ꓡꓲ ꓗꓴꓷꓼ ꓠꓽ ꓠꓲ 100 ꓣꓳ ꓗꓪ ꓚꓳꓸ ꓠꓲ 96 ꓣꓳ ꓠꓬ ꓗ-ꓔꓳ-ꓡꓲ ꓥ ꓐꓷ꓿ ꓐꓯ ꓟꓴ ꓢꓴˍ ꓟ ꓠꓬ 59% ꓗꓪ ꓚꓳꓸ ꓠꓲ 57% ꓠꓬ ꓗ-ꓔꓳ-ꓡꓲ ꓘꓴ ꓜꓲ ꓞꓳ ꓥ ꓐꓷ꓿ ꓖꓳ ꓟ ꓪꓴꓸ ꓠꓬꓲ ꓠꓲ ꓮꓽ ꓡ ꓮꓽ ꓙꓵ ꓠꓬ ꓗ-ꓔꓳ-ꓡꓲ ꓥ ꓟ ꓗꓴꓷꓼ ꓕꓲ ꓟ ꓥ ꓐꓷ꓿ ꓠꓱꓸ ꓐꓯꓼ ꓕꓲ ꓗꓴꓷꓼ ꓠꓬ ꓟꓳꓻ-ꓔ ꓐꓯˍ ꓟ ꓗꓴꓷꓼ ꓥ ꓡꓳ꓿ ꓖꓳ ꓟ ꓥ ꓟꓲ 100 ꓣꓳ ꓗꓪ ꓚꓳꓸ 95 ꓣꓳ ꓕꓱ ꓡꓱ ꓔꓬ ꓐꓷ꓿ ꓠꓱꓸ ꓐꓯꓼ ꓕꓲ ꓗꓴꓷꓼ ꓠꓬ ꓑꓳ-ꓡ ꓗꓴꓷꓼ ꓥ ꓐꓷ꓿ 100 ꓣꓳ ꓗꓪ ꓚꓳꓸ ꓠꓲ 94 ꓣꓳ ꓠꓬ ꓗ-ꓔꓳ-ꓡꓲ ꓥ ꓐꓷ꓿ ꓠꓸ ꓐ ꓥꓪꓽ ꓕꓲ ꓗꓴꓷꓼ ꓠꓬ ꓲ-ꓗꓴꓷ-ꓓꓳ-ꓣꓲ-ꓬ ꓖꓲ-ꓠꓲ-ꓬ ꓐꓯˍ ꓟ ꓗꓴꓷꓼ ꓥ ꓐꓷ꓿ ꓕꓲ ꓦ ꓣꓳ ꓗꓪ ꓚꓳꓸ ꓠꓲ 93 ꓣꓳ ꓔꓬ ꓟ ꓗꓴꓷꓼ ꓥ ꓐꓷ꓿ ꓠꓻ ꓐꓽ ꓛꓳꓼ ꓠꓽ ꓠꓲ ꓲ-ꓢꓲ-ꓔꓲ-ꓟꓳ ꓐꓯˍ ꓟ ꓗꓴꓷꓼ ꓥ ꓐꓷ꓿ ꓲ-ꓢꓲ-ꓔꓲ-ꓟꓳ ꓗꓪ ꓠꓽ ꓠꓲ ꓕꓲ ꓦ ꓣꓳ ꓗꓪ ꓚꓳꓸ ꓠꓲ 93 ꓣꓳ ꓟ ꓠꓽ ꓠꓲ ꓗ-ꓔꓳ-ꓡꓲ ꓥ ꓐꓷ꓿ ꓠꓻ ꓐꓽ ꓫꓵꓽ ꓠꓽ ꓠꓲ ꓗ-ꓑꓯ-ꓪꓯꓹ-ꓓꓯ ꓐꓯˍ ꓟ ꓗꓴꓷꓼ ꓥ ꓐꓷ꓿ ꓗ-ꓑꓯ-ꓪꓯꓹ-ꓓꓯ ꓗꓴꓷꓼ ꓗꓪ ꓠꓽ ꓠꓲ ꓕꓲ ꓦ ꓣꓳ ꓗꓪ ꓚꓳꓸ ꓠꓲ 92 ꓣꓳ ꓠꓽ ꓠꓲ ꓗ-ꓔꓳ-ꓡꓲ ꓥ ꓐꓷ꓿ ꓠꓻ ꓐꓽ ꓦꓲ ꓠꓽ ꓠꓲ ꓣꓲ-ꓬꓴ-ꓠꓬꓲ ꓐꓯˍ ꓟ ꓗꓴꓷꓼ ꓥ ꓐꓷ꓿ ꓣꓲ-ꓬꓴ-ꓠꓬꓲ ꓗꓴꓷꓼ ꓗꓪ ꓠꓽ ꓠꓲ ꓕꓲ ꓦ ꓣꓳ ꓗꓪ ꓚꓳꓸ ꓠꓲ 92 ꓣꓳ ꓠꓽ ꓠꓲ ꓗ-ꓔꓳ-ꓡꓲ ꓥ ꓐꓷ꓿ ꓠꓻ ꓐꓽ ꓕꓲ ꓞꓲ ꓠꓽ ꓠꓲ ꓑ-ꓣ-ꓖꓪꓰ ꓐꓯˍ ꓟ ꓗꓴꓷꓼ ꓥ ꓐꓷ꓿ ꓕꓲ ꓦ ꓣꓳ ꓗꓪ ꓚꓳꓸ ꓠꓲ 91 ꓣꓳ ꓠꓽ ꓠꓲ ꓗ-ꓔꓳ-ꓡꓲ ꓥ ꓐꓷ꓿ ꓠꓻ ꓐꓽ ꓕꓲ ꓞꓲ ꓠꓽ ꓠꓲ ꓟꓳ-ꓠ-ꓗꓴ ꓗꓴꓷꓼ ꓥ ꓐꓷ꓿ ꓕꓲ ꓦ ꓣꓳ ꓗꓪ ꓚꓳꓸ ꓠꓲ 90 ꓣꓳ ꓠꓽ ꓠꓲ ꓗ-ꓔꓳ-ꓡꓲ ꓥ ꓐꓷ ꓥ꓿ ꓠꓻ ꓐꓽ 11 ꓠꓬ ꓑꓳ-ꓚꓴ-ꓖꓷ ꓐꓯˍ ꓟ ꓗꓴꓷꓼ ꓥ ꓐꓷ꓿ ꓕꓲ ꓦ ꓣꓳ ꓗꓪ ꓚꓳꓸ ꓠꓲ 90 ꓣꓳ ꓠꓽ ꓠꓲ ꓗ-ꓔꓳ-ꓡꓲ ꓥ ꓐꓷ ꓥ꓿ ꓠꓻ ꓐꓽ 12 ꓠꓽ ꓠꓲ ꓯ-ꓗꓪ-ꓓꓳ ꓐꓯˍ ꓟ ꓗꓴꓷꓼ ꓥ ꓐꓷ꓿ ꓕꓲ ꓦ ꓣꓳ ꓗꓪ ꓚꓳꓸ ꓠꓲ 89 ꓣꓳ ꓠꓽ ꓠꓲ ꓗ-ꓔꓳ-ꓡꓲ ꓥ ꓐꓷ ꓥ꓿ ꓠꓻ ꓐꓽ 13 ꓠꓽ ꓠꓲ ꓮ-ꓙꓲ-ꓓꓲ-ꓠ ꓐꓯˍ ꓟ ꓗꓴꓷꓼ ꓥ ꓐꓷ ꓥ꓿ ꓕꓲ ꓦ ꓣꓳ ꓗꓪ ꓚꓳꓸ ꓠꓲ 89 ꓣꓳ ꓠꓽ ꓠꓲ ꓗ-ꓔꓳ-ꓡꓲ ꓥ ꓐꓷ ꓥ꓿ ꓠꓻ ꓐꓽ 14 ꓪꓰ-ꓠꓯ-ꓣꓴ-ꓬ-ꓡ ꓗꓴꓷꓼ ꓥ ꓐꓷ꓿ ꓕꓲ ꓦ ꓣꓳ ꓗꓪ ꓚꓳꓸ ꓠꓲ 87 ꓣꓳ ꓗ ꓔꓯ ꓠꓽ ꓠꓲ ꓗ-ꓔꓳ-ꓡꓲ ꓥ ꓐꓷ ꓥ꓿ ꓠꓻ ꓐꓽ 15 ꓠꓽ ꓠꓲ ꓢꓲ-ꓑꓰ ꓗꓴꓷꓼ ꓥ ꓐꓷ꓿ ꓕꓲ ꓦ ꓣꓳ ꓗꓪ ꓚꓳꓸ ꓠꓲ 87 ꓣꓳ ꓗ ꓔꓯ ꓠꓽ ꓠꓲ ꓗ-ꓔꓳ-ꓡꓲ ꓥ ꓐꓷ ꓥ꓿ ꓕꓱ ꓟ ꓠꓬ ꓟꓲ ꓠꓯ ꓗꓪ ꓕꓲ ꓦ ꓣꓳ ꓗꓪ ꓚꓳꓸ ꓠꓲ ꓢꓳꓽ ꓕꓯ ꓟꓽ ꓓ ꓟꓬꓽ ꓖꓴ ꓡꓰˍ ꓟ ꓗꓴꓷꓼ ꓐꓴ ꓥ ꓪ꓿ ꓟꓲ ꓠꓯ ꓗꓪ ꓗ-ꓔꓳ-ꓡꓲ ꓟꓽ ꓓ ꓟꓬꓽ ꓖꓴ ꓡꓰˍ ꓟ 15 ꓗꓴꓷꓼ ꓔꓯ ꓛꓳꓽ ꓠꓬꓲ ꓓꓴ ꓬꓰ ꓡꓯ꓿ ꓐ-ꓣ-ꓢꓲ ꓠꓽ ꓠꓲ ꓟꓽ ꓓ ꓟꓬꓽ ꓖꓴ ꓡꓰˍ ꓟ ꓗꓴꓷꓼ ꓥ ꓐꓷ꓿ ꓕꓲ ꓦ 45 ꓪ ꓗ ꓔꓯ ꓔꓬ ꓐꓷ ꓥ꓿ ꓠꓬꓲꓽ ꓠꓽ ꓠꓲ ꓟꓯꓸ-ꓢꓲ-ꓗꓳ ꓗꓴꓷꓼ ꓥ ꓐꓷ꓿ ꓕꓲ ꓦ 23 ꓪ ꓗ ꓔꓯ ꓔꓬ ꓐꓷ ꓥ꓿ ꓠꓻ ꓐꓽ ꓢ ꓠꓽ ꓠꓲ ꓩꓲ-ꓡꓲ-ꓑꓲ ꓗꓴꓷꓼ ꓥ ꓐꓷ꓿ 69 ꓪ ꓗ ꓔꓯ ꓔꓬ ꓐꓷ ꓥ꓿ ꓠꓻ ꓐꓽ ꓡꓲ ꓠꓽ ꓠꓲ ꓮ-ꓟꓯ-ꓣꓲ-ꓗ ꓥ ꓐꓷ꓿ 64 ꓪ ꓗ ꓔꓯ ꓔꓬ ꓐꓷ꓿ ꓠꓻ ꓐ ꓥꓪꓽ ꓠꓽ ꓠꓲ ꓲ-ꓔ-ꓡꓲ ꓗꓴꓷꓼ ꓥ ꓐꓷ꓿ 57 ꓪ ꓗꓸ ꓔꓯ ꓔꓬ ꓐꓷ꓿ ꓠꓻ ꓐ ꓛꓳꓼ ꓠꓽ ꓠꓲ ꓩ-ꓣꓯꓽ ꓐꓯˍ ꓟ ꓑꓲ-ꓔꓲ ꓩꓽ ꓖꓳ ꓥ ꓐꓷ꓿ 44 ꓪ ꓗꓸ ꓔꓯ ꓔꓬ ꓐꓷ꓿ ꓠꓻ ꓐ ꓫꓵꓽ ꓠꓽ ꓠꓲ ꓗꓳ-ꓡꓮ-ꓐꓲ-ꓬ 38 ꓪ꓾ ꓠꓻ ꓐ ꓦꓰꓼ ꓠꓽ ꓠꓲ ꓢꓲ-ꓑꓰ 37 ꓪ꓾ ꓠꓻ ꓐ ꓗꓴꓸ ꓠꓽ ꓠꓲ ꓑꓳ-ꓡ 35 ꓪ꓾ ꓠꓻ ꓐ ꓕꓲ ꓞꓲ ꓠꓽ ꓠꓲ ꓮꓽ-ꓚꓲ-ꓓꓲ-ꓠ 34 ꓪ꓾ ꓠꓻ ꓐ ꓞꓲ ꓕꓲ ꓠꓽ ꓠꓲ ꓗꓪ-ꓖꓳ 29 ꓪ꓾ ꓠꓻ ꓐ ꓞꓲ ꓠꓬꓲꓽ ꓠꓽ ꓠꓲ ꓑꓰ-ꓣꓴ 28 ꓪ꓾ ꓠꓻ ꓐ ꓞꓲ ꓢ ꓠꓽ ꓠꓲ ꓙꓽ-ꓟꓽ-ꓠꓲ 26 ꓪ꓾ 14 ꓠꓽ ꓠꓲ ꓪꓰ-ꓠꓯ-ꓣꓴ-ꓡ 24 ꓪ꓾ 15 ꓠꓽ ꓠꓲ ꓠꓯ-ꓙꓲ-ꓣꓲ-ꓬ 17 ꓪ ꓗꓴ ꓢꓯꓹ ꓗꓸ ꓔꓯ ꓓꓰꓽˍ ꓐꓷ꓿ ꓕꓱ ꓟ ꓠꓬ ꓵ ꓣꓳ ꓔꓯ ꓛꓳꓽ ꓢꓷꓸ ꓐꓯˍ ꓟ ꓥ ꓡꓳ꓿ ꓠꓬꓲꓸ ꓠꓬꓲ ꓧꓶꓽ ꓟꓵꓽ ꓗꓪ ꓠꓽ ꓠꓲ ꓗ-ꓔꓳ-ꓡꓲ 12 ꓪ ꓛꓲ ꓔꓬ ꓥ ꓐꓰ ꓕꓱ ꓡꓰ ꓐꓯˍ ꓐꓷ꓿ ꓟꓬ-ꓟ ꓗꓴꓷꓼ ꓗꓪ ꓠꓽ ꓠꓲ 46 ꓟꓳꓽ ꓛꓲ ꓔꓬ ꓐꓷ ꓥ꓿ ꓕꓲ ꓦ ꓣꓳ ꓚꓳꓸ ꓠꓲ ꓕꓲ ꓣꓳ ꓝꓴꓸˍ ꓓꓰꓽ ꓥ ꓐꓷ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓳꓸ ꓗꓪ ꓠꓽ ꓢꓲ ꓓꓴ ꓥꓳ꓿